ꓢꓲ ꓒꓽ ꓓꓲ ꓒ ꓟ ꓛꓳꓽ ꓠꓬꓲ ꓟꓶꓽ ꓘꓶꓽ ꓝꓲꓸ ꓗꓪ 129 ꓠꓬꓲ 2022 ꓘꓳꓼ ꓪꓴ-ꓢ ꓐꓯ ꓘꓶ ꓑ ꓕꓲ ꓗꓪ ꓑ ꓙꓽ ꓢꓲ ꓠ ꓠꓹ ꓢꓲ ꓪ ꓐꓰ ꓶꓼ ꓙ ꓗꓪ ꓔꓬ ꓢꓲ ꓪ ꓙꓲ ꓢꓲ ꓔꓯ ꓪꓴ-ꓢ ꓣꓱꓽ ꓛꓰ ꓢꓲ ꓡꓲ ꓟ ꓕꓲ ꓡꓲ ꓟꓶ ꓝꓲ ꓐꓰ ꓓꓽ ꓪꓴꓸ ꓗꓪ ꓐꓯ ꓠꓲꓹ ꓫꓵˍ ꓡꓳ꓿ ꓠꓬꓲꓸ ꓟꓲ ꓟꓶꓽ ꓘꓶꓽ ꓣꓳ ꓕꓲ ꓡꓲ ꓐꓰ ꓪꓴ-ꓢ ꓐꓯ ꓘꓶ ꓗꓪ ꓐꓰ ꓢꓯꓼ ꓖꓶ ꓡꓴ ꓔꓴ ꓖꓶ ꓠꓲꓹ ꓫꓵˍ ꓟ ꓠꓬ ꓟꓲ ꓠꓯ ꓬꓲ ꓫꓱˍ ꓐꓰ ꓟꓴꓽ ꓗꓪ ꓬꓲ ꓫꓱ ꓕꓲ ꓠꓬꓲꓽ ꓫꓵꓽ ꓔꓯ ꓟꓳꓸ ꓢꓳ ꓙ ꓡꓯꓽ ꓘꓳ ꓠꓲꓹ ꓫꓵˍ ꓡꓳ꓿ ꓣꓳ ꓪꓴ-ꓢ ꓐꓯ ꓘꓶ ꓵ ꓠꓽ ꓟ ꓖ-ꓡ-ꓕꓲ-ꓬ ꓕꓳ ꓶ 5 ꓕꓱ 19 ꓗꓪ ꓐꓰ 21 ꓗꓪ ꓛꓲ ꓕꓲ ꓗꓪ ꓚꓳ ꓵ ꓩꓴ ꓡ ꓠꓲ ꓔꓲ ꓢꓲꓽ ꓢ ꓡꓰ ꓟꓳꓻ ꓞꓹ ꓟ ꓧꓪꓽ ꓠꓲꓹ ꓡꓶꓽ ꓟꓲꓽ ꓠꓬ ꓟꓽ ꓢꓲꓽ ꓟꓽ ꓫꓬ ꓟ ꓟꓽ ꓫꓬ ꓟꓽ ꓖꓼ ꓟ ꓦꓯꓸ ꓠꓲꓹ ꓙꓵꓽˍ ꓟ ꓠꓲꓽ ꓐꓬꓱꓽ ꓔꓯ ꓪꓴꓸ ꓓꓴ ꓕꓱˍ ꓟ ꓥ ꓟꓲꓽ ꓬꓰˍ ꓟ ꓠꓲꓹ ꓜꓳ ꓡꓯꓽ ꓘꓳˍ ꓟ ꓢꓯꓼ ꓡꓯꓽ ꓘꓳˍ ꓟ ꓬꓲ ꓐꓱ ꓐꓱ ꓡꓯꓽ ꓘꓳˍ ꓟ ꓬꓲ ꓗꓪ ꓗꓪ ꓡꓰˍ ꓟ ꓟꓬ ꓠꓯꓸˍ ꓟ ꓙꓲ ꓒꓶꓽ ꓬꓰˍ ꓟ ꓙꓴꓽ ꓠꓬꓲ ꓢꓴ ꓠꓬꓲ ꓬꓰˍ ꓟ ꓕꓱ ꓟꓬ ꓫꓵꓽ ꓡꓰ ꓐꓰ ꓗꓹ ꓟ ꓠꓱꓸ ꓐꓯꓼ ꓮꓽ ꓙꓵ ꓥ ꓡꓳ꓿ ꓕꓱ ꓟ ꓠꓬ ꓬꓲ ꓡꓰ ꓠꓴ ꓪꓽ ꓔꓯ ꓧꓶꓸ ꓕꓯˍ ꓡꓰ ꓐꓯ ꓖꓶˍ ꓟ ꓡꓰ ꓐꓰ ꓮ ꓟꓶˍ ꓟꓲ ꓝꓮꓲ ꓐꓯ ꓖꓶˍ ꓠꓬꓲ ꓕꓱ ꓡꓱ ꓬꓰ ꓢꓴ ꓠꓬ ꓪꓴ-ꓢ ꓗꓴꓷꓼ ꓟꓶ ꓟꓽ ꓓ꓿ ꓟꓲ ꓠꓯ ꓬꓲ ꓫꓱꓹ ꓕꓲ ꓘꓶꓽ ꓗꓪ ꓬꓲ ꓪꓴꓸ ꓕꓲ ꓘꓶꓽ ꓗꓪ ꓟꓲ ꓠꓯ ꓬꓲ ꓫꓱꓹ ꓪꓴ-ꓢ ꓗꓴꓷꓼ ꓟꓶ ꓟꓽ ꓓ ꓟ ꓟꓲ ꓠꓯ ꓬꓲ ꓫꓱꓹ ꓔꓯ ꓟꓳꓸ ꓣꓳ ꓢꓳ ꓙ ꓡꓯꓽ ꓘꓳ ꓠꓲꓹ ꓫꓵˍ ꓡꓳ꓿ ꓕꓱ ꓗꓪ ꓟꓸ ꓟꓲ ꓗꓪ ꓣꓳ ꓵ ꓗꓷꓳ꓿ ꓟꓲ ꓠꓯ ꓬꓲ ꓫꓱꓹ ꓫꓵꓽ ꓥ ꓧꓪꓽ ꓠꓲꓹ ꓡꓶꓽ ꓟꓲ ꓧꓪꓽ ꓠꓲꓹ ꓡꓶꓽ ꓗꓪ ꓐꓰ ꓬꓰ ꓓꓳ ꓡ ꓟ ꓟꓲ ꓠꓯ ꓗꓪ ꓐꓰ ꓓꓳ ꓡ ꓟ ꓬꓲ ꓫꓱꓹ ꓟꓽ ꓢꓲꓽ ꓟꓽ ꓫꓬ ꓟ ꓥ ꓙꓳ꓿ ꓕꓲ-ꓢ-ꓡꓳ-ꓠꓲ-ꓬ ꓕꓳ 4 ꓕꓱ 7 ꓝꓲꓸ ꓗꓪ ꓡꓰ ꓐꓯˍ ꓟꓽ ꓢꓲꓽ ꓟꓽ ꓫꓬ ꓬꓰ ꓠꓹ ꓟ ꓣꓳ ꓔꓯ ꓟꓽ ꓘꓴ ꓔ ꓙꓳ꓿ ꓟꓽ ꓢꓲꓽ ꓟꓽ ꓫꓬ ꓟ ꓠꓬ ꓮ ꓗꓪ ꓐꓰ ꓡ ꓟꓲ ꓠꓯ ꓬꓲ ꓫꓱꓹ ꓧꓪꓽ ꓠꓲꓹ ꓡꓶꓽ ꓗꓪ ꓐꓰ ꓡ ꓥ꓿ ꓕꓱ ꓡꓱ ꓬꓰ ꓢꓴ ꓠꓬ ꓪꓴ-ꓢ ꓗꓴꓷꓼ ꓗꓪ ꓓꓴꓽ ꓙꓰ ꓟꓽ ꓐ ꓡ꓿ ꓟꓽ ꓫꓬ ꓟꓽ ꓖꓼ ꓟ ꓟꓽ ꓢꓲꓽ ꓟꓽ ꓫꓬ ꓟ ꓐꓰ ꓟꓽ ꓫꓬ ꓟꓽ ꓖꓼ ꓟ ꓦꓲ ꓢꓲ ꓒꓽ ꓙꓳ ꓡꓰ ꓙꓳ ꓦꓲ ꓢꓲ ꓟ ꓙꓳ ꓡꓰ ꓙꓳ ꓠꓲꓸ ꓐꓯ ꓕꓲ ꓣꓳ ꓔꓯ ꓟꓽ ꓢꓲꓽ ꓟꓽ ꓫꓬ ꓬꓰˍ ꓟ ꓟꓽ ꓫꓬ ꓟꓽ ꓖꓼ ꓟ ꓬꓰˍ ꓟ ꓦꓯꓸ ꓠꓲꓹ ꓙꓲˍ ꓟ ꓦꓯꓸ ꓠꓲꓹ ꓙꓲˍ ꓟ ꓟ-ꓕꓲ ꓕꓳ 5 ꓕꓱ 28 ꓝꓲ ꓗꓪ ꓤ ꓟꓶ ꓤ ꓔꓯ ꓟꓳꓻ ꓢꓲ ꓦꓯꓸ ꓠꓲꓹ ꓙꓲˍ ꓕꓯ ꓠꓴ ꓠꓲꓹ ꓟ ꓗꓪ ꓦꓯꓸ ꓠꓲꓹ ꓙꓲˍ ꓟ ꓶꓻ ꓡꓰꓳ꓿ ꓟꓽ ꓢꓲꓽ ꓟꓽ ꓫꓬ ꓬꓰ ꓗꓷꓳ ꓕꓱ ꓡꓱ ꓐꓯˍ ꓢꓲ ꓒꓽ ꓬꓰ-ꓢꓴ ꓡꓰ ꓐꓯ ꓔ꓿ ꓦꓯꓸ ꓠꓲꓹ ꓙꓲˍ ꓟ ꓣꓳ ꓬꓰ ꓟꓽ ꓓ꓿ ꓦꓯꓸ ꓠꓲꓹ ꓙꓲˍ ꓟ ꓬ-ꓗꓴ ꓕꓳ ꓶ 1 ꓕꓱ 14 ꓝꓲ ꓗꓪ ꓦꓯꓸ ꓠꓲꓹ ꓙꓲˍ ꓟ ꓡꓰ ꓣꓳ ꓔꓯ ꓜꓽ ꓠꓬꓲ ꓡ ꓙꓳ꓿ ꓦꓯꓸ ꓠꓲꓹ ꓙꓲˍ ꓟ ꓡꓰ ꓜꓽ ꓠꓬꓲ ꓡ ꓔꓯ ꓝꓴꓲ ꓬꓰ ꓓꓳ ꓡ ꓝꓴꓲ ꓪꓴꓽ ꓓꓰ ꓡꓰ ꓠꓬ ꓫꓵꓻ ꓟ ꓬꓰ ꓓꓳ ꓡ ꓙꓳ꓿ ꓦꓯꓸ ꓠꓲꓹ ꓙꓲˍ ꓟ ꓟꓽ ꓙꓲ꓿ ꓕꓱ ꓡꓱ ꓫꓵꓽ ꓫꓱ ꓠꓬ ꓟꓲ ꓠꓯ ꓗꓪ ꓐꓰ ꓡꓻ ꓟ ꓫꓱ ꓪꓴ-ꓢ ꓗꓴꓷꓼ ꓟꓶ ꓟꓽ ꓓ ꓟ ꓫꓱ ꓥ꓿ ꓠꓲꓽ ꓐꓬꓱꓽ ꓔꓯ ꓪꓴꓸ ꓓꓴ ꓕꓱˍ ꓟ ꓗꓳ-ꓡꓳ-ꓫꓵ ꓕꓳ ꓶ 3 ꓕꓱ 5 ꓝꓲ ꓦꓯꓸ ꓠꓲꓹ ꓙꓲˍ ꓟ ꓠꓬ ꓠꓲꓽ ꓐꓬꓱꓽ ꓔꓯ ꓪꓴꓸ ꓓꓴ ꓕꓱˍ ꓟ ꓐꓰ ꓕꓲ ꓡꓰ ꓥ ꓙꓳ꓿ ꓕꓱ ꓡꓱ ꓫꓵꓽ ꓬꓰ ꓢꓴ ꓪꓴ-ꓢ ꓗꓴꓷꓼ ꓟꓶ ꓟꓽ ꓓ ꓟꓲ ꓠꓯ ꓗꓪ ꓐꓰ ꓡꓻ ꓟ ꓫꓱ ꓥ ꓟꓲꓽ ꓬꓰˍ ꓟ ꓟꓳꓸ ꓖꓶ ꓓꓴ ꓕꓳ ꓶ 21 ꓕꓱ 8 ꓝꓲ ꓗꓪ ꓥ ꓟꓲꓽ ꓬꓰ ꓢꓴ ꓟꓽ ꓙꓲˍ ꓟ ꓞꓳ ꓤ ꓢꓰꓽ ꓢꓴ ꓗꓶꓸ ꓢꓴ ꓮꓽ ꓙꓵ ꓠꓽ ꓐꓬ ꓞꓹ ꓟ ꓮꓸ ꓔꓳꓸ ꓡꓳ ꓐ ꓗꓪ ꓡꓳ ꓧꓳꓽ ꓗꓷˍ ꓥꓳ꓿ ꓥ ꓟꓲꓽ ꓬꓰ ꓢꓴ ꓪꓴ-ꓢ ꓗꓴꓷꓼ ꓖꓽ ꓟꓶ ꓟ ꓓ ꓟꓲ ꓠꓲꓹ ꓬꓲ ꓫꓱꓹ ꓠꓲꓹ ꓜꓳ ꓡꓯꓽ ꓘꓳˍ ꓟ 1 ꓬꓳ-ꓦ ꓕꓳ ꓶ 3 ꓕꓱ 15 ꓝꓲ ꓬꓲꓼ ꓤ ꓠꓬꓲ ꓤ ꓔꓯ ꓠꓲꓹ ꓜꓳˍ ꓟ ꓠꓬ ꓞꓳ ꓤ ꓢꓰꓼˍ ꓟ ꓥꓳ ꓙꓳ꓿ ꓞꓳ ꓤ ꓢꓰꓼ ꓢꓴ ꓮꓽ ꓟ ꓠꓯꓸꓼ ꓗꓪ ꓟꓲ ꓢꓯꓼ ꓟꓬ ꓟꓽ ꓓꓯꓹ ꓙꓳ꓿ ꓠꓲꓹ ꓜꓳ ꓡꓯꓽ ꓘꓳ ꓟꓽ ꓓ꓿ ꓠꓲꓹ ꓜꓳˍ ꓟ ꓟꓲ ꓠꓯ ꓬꓲ ꓫꓱꓹ ꓪꓴ-ꓢ ꓗꓴꓷꓼ ꓟꓶ ꓟꓽ ꓓ꓿ ꓢꓯꓼ ꓡꓯꓽ ꓘꓳˍ ꓟ ꓢꓯꓼ ꓡꓯꓽ ꓘꓳ ꓐꓯ ꓡꓯꓽ ꓘꓳ ꓢꓯꓼ ꓡꓯꓽ ꓘꓳˍ ꓟ ꓗꓪ ꓐꓰ ꓟꓬ ꓔꓳꓹ ꓡꓯꓽ ꓘꓳˍ ꓟ ꓟꓬ ꓔꓳꓹ ꓡꓯꓽ ꓘꓳ ꓢꓯꓼ ꓡꓯꓽ ꓘꓳˍ ꓟ ꓗꓪ ꓐꓰ ꓠꓲꓹ ꓟ ꓦꓶˍ ꓟ ꓬ-ꓗꓴ ꓕꓳ ꓶ 1 ꓕꓱ 20 ꓝꓲ ꓞꓳ ꓤ ꓠꓲꓹ ꓟ ꓦꓶˍ ꓟ ꓡꓰ ꓪꓴ-ꓢ ꓙꓵꓻ ꓫꓬ ꓟ ꓬꓰ ꓟ ꓒꓬꓱꓼ ꓡ꓿ ꓥꓪ ꓑꓶꓸ ꓓꓴ ꓠꓲꓹ ꓟ ꓦꓶˍ ꓟ ꓟꓲ ꓠꓯ ꓗꓪ ꓐꓰ ꓡꓽ ꓟ ꓬꓲ ꓫꓱꓹ ꓧꓪ ꓠꓲꓹ ꓡꓶꓽ ꓗꓪ ꓐꓰ ꓡꓽ ꓟ ꓬꓲ ꓫꓱꓹ ꓣꓳ ꓠꓯꓸꓼ ꓗꓪ ꓙꓳ ꓟ ꓓ꓿ ꓬꓲ ꓐꓱ ꓐꓱ ꓡꓯꓽ ꓘꓳˍ ꓟ ꓬꓲ ꓗꓪ ꓗꓪ ꓡꓰˍ ꓟ ꓟꓬ ꓠꓯꓸˍ ꓟ ꓠꓴ ꓐꓱ ꓥ ꓐꓱ ꓠꓴ ꓘꓴ ꓜꓲ ꓞꓳ ꓥ ꓘꓴ ꓜꓲ ꓞꓳ ꓖꓳ ꓡꓱ ꓢꓲ ꓗꓪ ꓡꓯꓽ ꓘꓳˍ ꓟ ꓟꓽ ꓪꓽ ꓡꓯꓽ ꓘꓳ ꓐꓲ ꓐꓱ ꓐꓱ ꓡ ꓕꓯ ꓗꓪ ꓡꓯꓽ ꓘꓳˍ ꓟ ꓙꓳ ꓡꓰꓳ꓿ ꓪꓽ ꓘꓴ ꓦꓲ ꓞꓳ ꓘꓹ ꓕꓲ ꓘꓹ ꓗꓳ ꓡꓰ ꓗꓪ ꓗꓪ ꓡꓰ ꓐꓱ ꓐꓱ ꓡꓰ ꓠꓴ ꓪꓽ ꓘꓴ ꓦꓲ ꓥ ꓪꓽ ꓘꓴ ꓦꓲ ꓕꓱ ꓟ ꓗꓪ ꓐꓰ ꓡ ꓧꓪ ꓠꓲꓹ ꓡꓶꓽ ꓗꓪ ꓐꓰ ꓡꓻ ꓫꓵ ꓕꓲ ꓟ ꓬꓲ ꓗꓪ ꓗꓪ ꓡꓰ ꓟ ꓬꓲ ꓐꓱ ꓐꓱ ꓡꓯꓽ ꓘꓳˍ ꓟ ꓕꓱ ꓟ ꓠꓬ ꓟꓲ ꓠꓯ ꓗꓪ ꓐꓰ ꓡꓻ ꓫꓵ ꓪꓴ-ꓢ ꓗꓴꓷꓼ ꓗꓪ ꓟꓽ ꓘꓴ ꓣꓴ ꓟꓲ ꓠꓯ ꓬꓲ ꓫꓱꓹ ꓙꓲ ꓒꓶꓽ ꓬꓰˍ ꓟ ꓢꓴ ꓠꓬꓲ ꓙꓴꓽ ꓠꓬꓲ ꓬꓰˍ ꓟ ꓥꓳ ꓙꓳ ꓕꓳ ꓶ 20 ꓕꓱ 1 ꓝꓲ ꓙꓲ ꓒꓶꓽ ꓬꓰˍ ꓟ ꓗꓪ ꓐꓰ ꓟꓷꓽ ꓠꓷꓹ ꓟꓬꓽ ꓡ ꓘꓶꓽ ꓘꓹ ꓥꓳ ꓫꓸ ꓕꓱ ꓐ ꓡ ꓫꓴ ꓠꓬꓲ ꓙꓴꓽ ꓠꓬꓲ ꓗꓷ ꓡ ꓕꓲ ꓟ ꓟꓲ ꓠꓯ ꓡꓲꓽ ꓗꓪ ꓚꓳ ꓡꓺꓳ ꓫꓵ꓿ ꓟꓲ ꓠꓯ ꓫꓱꓹ ꓧꓪ ꓠꓲꓹ ꓡꓶꓽ ꓗꓪ ꓐꓰ ꓡꓺꓳ ꓫꓵ꓿ ꓟꓲ ꓠꓯ ꓫꓱꓹ ꓕꓱ ꓟ ꓥꓳ꓿ ꓕꓱ ꓡꓱ ꓫꓬꓼ ꓙꓲ ꓠꓽ ꓪꓴ-ꓢ ꓗꓴꓷꓼ ꓟꓶ ꓟ ꓓ꓿ 1 ꓘꓳ ꓡꓱ ꓕꓳ ꓕꓳ 6 ꓕꓱ 9 ꓝꓲꓸ 10 ꓝꓲꓸ ꓟ ꓵ ꓢꓲ ꓓꓴ ꓬꓲ ꓡꓯ꓿ ꓟꓽ ꓙꓲˍ ꓟ ꓬꓰ ꓢꓴ ꓠꓬ ꓪꓴ-ꓢ ꓗꓴꓷꓼ ꓟꓽ ꓟꓶˍ ꓟ ꓠꓴ ꓪꓽ ꓟꓽ ꓢꓷꓸˍ ꓡ꓿ ꓚꓲ ꓛꓬ ꓔꓯ ꓕꓽ ꓗꓶꓸ꓿ ꓟꓽ ꓢꓲ ꓟꓽ ꓫꓬ ꓟ ꓬꓰ ꓢꓴ ꓥ ꓟꓲ꓾ ꓠꓲꓽ ꓐꓬꓱꓽ ꓔꓯ ꓪꓴꓸ ꓓꓴ ꓕꓱꓼ ꓢꓴ ꓥ ꓟꓲ꓾ ꓦꓬꓼ ꓛꓳꓽ ꓧꓪ ꓢꓴ ꓥ ꓟꓲ꓾ ꓜꓽ ꓛꓳꓽ ꓜꓽ ꓦꓬꓼ ꓢꓴ ꓦꓬꓼ ꓛꓳꓽ ꓧꓪ ꓢꓴ ꓥ ꓟꓲ꓾ ꓘꓴꓽ ꓢꓴ ꓥ ꓟꓲ꓾ ꓠꓲꓹ ꓦꓯꓸ ꓢꓴ ꓥ ꓟꓲ꓾ ꓙꓲ ꓒꓶꓽ ꓬꓲꓼ ꓢꓴ ꓥ ꓟꓲ꓾ ꓙꓱꓽ ꓢꓴ ꓥ ꓟꓲ꓾ ꓘꓳꓹ ꓜꓽ ꓢꓴ ꓥ ꓟꓲ꓾ ꓪꓴ-ꓢ ꓗꓴꓷꓼ ꓟꓽ ꓟꓶ꓿ ꓕꓱ ꓕꓲ ꓟꓽ ꓙꓲ ꓠꓽ ꓟꓲ ꓠꓯ ꓗꓪ ꓐꓰ ꓡꓽ ꓟ ꓧꓪ ꓠꓲꓹ ꓡꓶꓽ ꓗꓪ ꓐꓰ ꓡꓽ ꓟ ꓑꓶꓸ ꓓꓴ ꓕꓱ ꓗꓪ ꓐꓯ ꓗꓷ ꓟ ꓕꓱ ꓠꓬꓲꓸ ꓘꓶꓽ ꓟ ꓗꓪ ꓐꓰ ꓠꓬꓲꓸ ꓟꓲ ꓠꓴ ꓡꓰ ꓥ ꓡꓰ ꓮ ꓠꓬꓲ ꓫꓵꓽ ꓗꓪ ꓧꓪ ꓠꓲꓹ ꓡꓶꓽ ꓟꓲꓽ ꓬꓰ ꓔꓬ ꓐꓷˍ꓿ ꓟꓲ ꓠꓯ ꓬꓲ ꓛꓱꓽ ꓠꓴ ꓛꓳ ꓔꓬ ꓐꓷˍ꓾ ꓥ ꓛꓳ ꓔꓬ ꓐꓷˍ꓿ ꓪꓴ-ꓢ ꓤ ꓠꓱ ꓕꓲ ꓠꓬꓲ ꓕꓲ ꓠꓬꓲ ꓬꓰ ꓔꓬ꓾ ꓪꓴ-ꓢ ꓠꓲꓹ ꓡꓶꓽ ꓛꓳ ꓔꓬ꓾ ꓪꓴ-ꓢ ꓤ ꓠꓱ ꓥꓴ ꓐꓯ ꓔꓬ ꓐꓯˍ ꓟꓲ ꓕꓲ ꓠꓬꓲ ꓕꓲ ꓠꓬꓲ ꓟꓸ ꓟꓲ ꓚ ꓔꓬ꓾ ꓕꓲ ꓠꓬꓲ ꓕꓲ ꓠꓬꓲ ꓫꓱꓸ ꓖꓶ ꓔꓬ ꓐꓯˍ ꓟꓲ ꓕꓱ ꓗꓪ ꓙꓳˍ ꓟ ꓕꓽ ꓘꓴꓽ ꓐꓯˍ꓾ ꓕꓽ ꓠꓲꓹ ꓦꓯꓼ ꓐꓯˍ ꓕꓽ ꓙꓱꓽ ꓐꓯˍ ꓠꓴ ꓕꓲ ꓘꓶꓽ ꓘꓶꓽ ꓙꓱꓽ ꓐ ꓡꓰ ꓫꓵꓽ ꓙꓳˍ ꓐꓷˍ꓾ ꓕꓲ ꓘꓶꓽ ꓘꓶꓽ ꓠꓯꓸ ꓦꓯꓸ ꓗꓷ ꓫꓵꓽ ꓙꓳˍ ꓐꓷˍ꓾ ꓕꓲ ꓘꓶꓽ ꓘꓶꓽ ꓟꓽ ꓙꓲˍ ꓟ ꓬꓲ ꓫꓵꓽ ꓙꓳˍ ꓐꓷˍ꓿ ꓕꓱ ꓟ ꓙꓲ ꓠꓽ ꓟꓲ ꓠꓯ ꓗꓪ ꓐꓰ ꓡꓻ ꓫꓵꓽ ꓥ꓿ ꓣꓳ ꓕꓱ ꓡꓱ ꓫꓵꓽ ꓕꓽ ꓗꓷ ꓡꓰ ꓝꓲ ꓡꓯ꓿ ꓕꓱ ꓟ ꓙꓳˍ ꓠꓬ ꓟꓲ ꓠꓯ ꓬꓲ ꓫꓱꓹ ꓪꓴ-ꓢ ꓗꓴꓷꓼ ꓖꓼ ꓟꓶ ꓟꓽ ꓓ꓿ ꓬꓲ-ꓩꓴ-ꓢꓳ 5 ꓕꓱ 5 ꓝꓲ ꓵ ꓩꓴ ꓡ ꓠꓲ ꓮ ꓡꓲꓳ ꓐꓯ ꓠꓬ ꓟꓽ ꓢꓲꓽ ꓟꓽ ꓫꓬ ꓟ ꓬꓰ-ꓢꓴ ꓥ ꓟꓲ꓾ ꓟꓽ ꓫꓬ ꓟꓽ ꓖꓼ ꓟ ꓬꓰ-ꓢꓴ ꓥ ꓟꓲ꓾ ꓠꓲꓽ ꓐꓬꓱꓽ ꓔꓯ ꓪꓴꓸ ꓓꓴ ꓕꓱ ꓟ ꓥ ꓟꓲ꓾ ꓠꓲꓹ ꓦꓯꓸ ꓟ ꓥ ꓟꓲ꓾ ꓙꓲ-ꓢꓴ ꓐꓰ ꓪꓴ-ꓢ ꓗꓴꓷꓼ ꓗꓪ ꓮꓸ ꓫꓵ ꓡꓯꓼ ꓪ ꓟꓽ ꓙꓳ ꓟ ꓠꓴ ꓪꓽ ꓟꓽ ꓢꓷꓸ ꓡ꓿ ꓙꓲ-ꓢꓴ ꓢꓲ ꓤ ꓔꓯ ꓐꓰ ꓔꓱꓹ ꓚ ꓟ꓾ ꓦ ꓡꓱ ꓢꓴ ꓔꓯ ꓐꓰ ꓚ ꓟ꓿ ꓕꓱ ꓡꓱ ꓬꓰ ꓢꓲ ꓠꓽ ꓮ ꓡꓲ ꓖꓶ ꓪꓴ-ꓢ ꓗꓴꓷꓼ ꓟꓽ ꓟꓶ꓿ ꓮꓸ ꓫꓵ ꓡꓯꓼ ꓪ ꓟꓽ ꓙꓳ ꓙꓳ꓿ ꓟꓲ ꓠꓯ ꓬꓲ ꓫꓱ ꓧꓪ ꓠꓲꓹ ꓡꓶꓽ ꓗꓪ ꓐꓰ ꓡꓻ ꓟ ꓬꓲ ꓫꓱ ꓕꓲ ꓟꓬ ꓫꓵ ꓕꓲ ꓘꓶꓽ ꓟ ꓣꓳ ꓮꓽ ꓚꓵ ꓠꓯꓸ ꓗꓪ ꓕꓲ ꓣꓳ ꓕꓽ ꓙꓳ ꓝꓲ ꓙꓲ-ꓢꓴ ꓢꓲ ꓤ ꓐꓴ ꓣꓳ ꓙꓳ ꓙꓲ ꓟꓽ ꓙꓳ꓿ ꓟꓲ ꓠꓯ ꓬꓲ ꓫꓱ ꓧꓪ ꓖꓴ ꓠꓲꓹ ꓡꓶꓽ ꓗꓪ ꓐꓰ ꓡꓻ ꓟ ꓠꓬ ꓕꓱ ꓟꓬ ꓫꓵ ꓟ ꓠꓬ ꓪꓴ-ꓢ ꓗꓴꓷꓼ ꓖꓼ ꓟꓽ ꓟꓶ꓿ ꓠꓬꓲ ꓘꓶ ꓪꓴ-ꓢ ꓗꓴꓷꓼ ꓖꓼ ꓟꓽ ꓟꓶ ꓫꓵꓽ ꓕꓯ ꓛꓳꓽ ꓕꓯ ꓠꓸ ꓠꓹ ꓕꓯ ꓠꓲꓹ ꓟ ꓫꓸ ꓕꓲ ꓫꓵꓽ ꓕꓯ ꓡꓳ ꓩꓴ ꓣꓳ ꓠꓽ ꓪꓴ-ꓢ ꓗꓴꓷꓼ ꓟꓶ ꓠꓽ ꓟ ꓥꓳ ꓡꓳꓸ ꓔꓬ ꓫꓵꓽ ꓥ꓿ ꓖꓳ ꓟ ꓑꓶꓸ ꓓꓴ ꓕꓱ ꓕꓲ ꓑ ꓪꓴ-ꓢ ꓗꓴꓷꓼ ꓟꓶ ꓟ ꓟꓸ ꓟꓲ ꓠꓽ ꓮ ꓡꓲ ꓕꓲ ꓝꓲꓸ ꓟ ꓐ ꓖ-ꓡ-ꓕꓲ-ꓬ ꓕꓳ ꓶ 5 ꓕꓱ 22 ꓗꓪ ꓐꓰ 23꓿ ꓟꓴꓽ ꓗꓪ ꓬꓲ ꓫꓱ ꓥ ꓥ ꓕꓲ ꓟ ꓟꓴꓽ ꓗꓪ ꓬꓲ ꓫꓱ꓾ ꓟꓴꓽ ꓗꓪ ꓙꓰ ꓠꓽ ꓟ ꓬꓲ ꓫꓱ꓿ ꓮꓽ ꓢꓳ ꓟꓲ ꓠꓯꓹ ꓫꓱ ꓢꓳ ꓡꓳ ꓣꓳ ꓟꓽ ꓠꓴ ꓣꓳ ꓟꓽ ꓠꓴ꓿ ꓟꓴꓽ ꓗꓪ ꓬꓲ ꓫꓱ 5 ꓕꓱ 22 ꓗꓪ ꓐꓰ 23 ꓗꓪ ꓖꓳ ꓡꓱ ꓥ ꓟꓲ ꓢꓲꓽ ꓫꓬ ꓟ ꓦ ꓗꓪ ꓐꓰ ꓓꓵ ꓓꓳ ꓡ ꓟ ꓠꓽ ꓠꓵꓻ ꓠꓲꓹ ꓗꓹ ꓛꓲ ꓠꓲꓹ ꓢꓲ ꓡꓲ ꓟ ꓠꓲꓹ ꓟ ꓫꓵˍ ꓟ ꓙꓽ ꓗꓪ ꓟ ꓙꓲˍ ꓟ ꓦ ꓡꓱ ꓐꓳˍ ꓟ ꓠꓴ ꓠꓲꓹ ꓐꓰ ꓚꓲ ꓛꓬ ꓔꓯ ꓙꓵꓽ ꓘꓴˍ ꓟ ꓥ ꓡꓳ꓿ ꓕꓱ ꓡꓱ ꓫꓵꓽ ꓔꓯ ꓗ ꓔ ꓟ ꓙꓵꓽ ꓗ ꓟꓽ ꓙꓳ꓿ ꓮ ꓠꓹ ꓟꓴꓽ ꓗꓪ ꓬꓲ ꓫꓱꓹ ꓮ ꓠꓬꓲ ꓗ ꓛꓲˍ ꓟꓴꓽ ꓗꓪ ꓓꓴꓽ ꓬꓰ ꓠꓽ ꓟ ꓬꓲ ꓫꓱꓹ ꓣꓳ ꓠꓯꓸꓼ ꓗꓪ ꓪꓴ-ꓢ ꓤ ꓠꓱ ꓐꓴ ꓠꓯꓸꓼ ꓗꓪ ꓕꓲ ꓟꓽ ꓙꓳ ꓠ ꓗꓹ꓿ ꓬꓲ ꓪꓴꓸ ꓕꓲ ꓘꓶꓽ ꓗꓪ ꓠꓵꓻ ꓠꓲꓹ ꓐꓯˍ ꓣꓳ ꓔꓯ ꓕꓲ ꓘꓳ ꓡꓱ ꓕꓳ ꓕꓳ 13 ꓕꓱ 4 ꓝꓲ ꓚꓳ 8 ꓝꓲ ꓗꓪ ꓓꓶ ꓮ ꓡꓲ ꓐꓯˍ ꓐꓯ ꓔꓬ ꓠꓵꓻ ꓠꓲꓹ ꓠꓬ ꓠꓲꓹ ꓟ ꓫꓵˍ ꓡꓳ꓾ ꓠꓲꓹ ꓟ ꓙꓲˍ ꓡꓳ꓾ ꓟꓽ ꓟꓬ ꓦꓯꓸ꓾ ꓟꓽ ꓘꓶꓽ ꓘꓹ꓾ ꓟꓲ ꓓꓳꓽ ꓟꓽ ꓧꓪ꓾ ꓡꓳꓸ ꓟꓽ ꓐꓬ ꓟ ꓟꓽ ꓬꓰ꓾ ꓚꓲ ꓛꓬ ꓙꓲ ꓖꓴ ꓟꓽ ꓧꓪ꓾ ꓟꓽ ꓠꓲꓹ ꓜꓳ꓾ ꓠꓲꓹ ꓟ ꓟꓽ ꓗꓶ꓾ ꓥꓶˍ ꓟ ꓔꓯ ꓟꓽ ꓗꓹ ꓛꓲ꓾ ꓔꓱꓹˍ ꓟ ꓔꓯ ꓡꓰ ꓗꓹ ꓛꓲˍ ꓡꓳ꓿ ꓮ ꓕꓯˍ ꓟꓲ ꓠꓲꓹ ꓟ ꓫꓵˍ ꓡꓳ꓿ ꓮ ꓡꓲ ꓗꓷ ꓡꓰˍ ꓟꓲ ꓙꓲˍ ꓡꓳ꓿ ꓮ ꓕꓯˍ ꓟꓲ ꓥꓳ ꓡꓳꓸˍ ꓡꓳ꓿ ꓮꓸ ꓫꓵ ꓗꓪˍ ꓟꓲ ꓜꓲꓽˍ ꓡꓳ꓿ ꓠꓵꓻ ꓠꓲꓹ ꓠꓬ ꓮ ꓕꓯˍ ꓟꓲ ꓟꓽ ꓡꓳꓹ ꓬꓰ꓿ ꓟꓷꓽ ꓠꓷꓹ ꓝꓸ ꓟˍ ꓟꓲ ꓣꓱꓽ ꓟꓽ ꓬꓯꓼ ꓗꓷ ꓡꓰˍ ꓥꓳ꓿ ꓥꓳ ꓫꓵꓻ ꓥꓳ ꓙꓲˍ ꓟꓲ ꓠꓽ ꓡꓰˍ ꓥꓳ꓿ ꓢꓷꓸ ꓠꓲꓹˍ ꓟꓲ ꓣꓱꓽ ꓟꓽ ꓬꓯꓼ ꓗꓷ ꓡꓰˍ ꓥꓳ꓿ ꓕꓯ ꓟꓴꓽ ꓗꓪ ꓬꓲ ꓫꓱꓹ ꓮ ꓠꓬꓲ ꓗꓹ ꓛꓲˍ ꓠꓵꓻ ꓠꓲꓹ ꓟꓴꓽ ꓗꓪ ꓛꓲ ꓕꓽ ꓠꓴ ꓠꓲꓹ ꓕꓲ ꓠꓬꓲ ꓫꓵꓽ ꓙꓱꓽ ꓙꓰ꓾ ꓮ ꓟꓶ ꓟꓲ ꓠꓯ ꓖꓶ ꓙꓱꓽ ꓙꓰ꓿ ꓟꓴꓽ ꓗꓪ ꓛꓲ ꓕꓽ ꓢꓷꓸ ꓠꓲꓹ ꓡꓰ ꓠꓽ ꓖꓴ꓾ ꓥꓳꓽ ꓫꓵꓽ ꓥꓳꓽ ꓙꓲꓽ ꓡꓰ ꓠꓽ ꓖꓴ꓾ ꓕꓲ ꓥꓪꓽ ꓕꓱ ꓖꓰ ꓠꓴ ꓠꓲꓹ ꓕꓲ ꓫꓬꓼ ꓗꓪ ꓐꓰ ꓪꓴ-ꓢ ꓐꓰ ꓕꓲ ꓡꓰ ꓪꓴ-ꓢ ꓔꓯ ꓙꓻ ꓡꓰ ꓘꓳ ꓢꓲ ꓪꓴ-ꓢ ꓔꓯ ꓫꓱꓸ ꓖꓶˍ ꓟ ꓠꓴ ꓠꓲꓹ ꓠꓬ ꓟꓴꓽ ꓗꓪˍ ꓟꓲ ꓣꓱꓽ ꓬꓯꓼ꓿ ꓪꓴ-ꓢ ꓠꓯꓸꓼ ꓗꓪ ꓟꓴꓽ ꓗꓪ ꓬꓲ ꓫꓱꓹ ꓠꓽ ꓠꓴ ꓠꓲꓹ ꓠꓽ ꓕꓲ ꓠꓬꓲ ꓫꓵꓽˍ ꓐꓷ꓿ ꓠꓬꓲꓸ ꓟꓲ ꓟꓴꓽ ꓗꓪ ꓬꓲ ꓫꓱꓹ ꓪꓴ-ꓢ ꓤ ꓠꓱ ꓥꓳ ꓐꓯ ꓢꓲ ꓠꓬꓲ ꓣꓳ ꓠꓯꓸꓼ ꓗꓪ ꓠꓲꓹ ꓟ ꓫꓵˍ ꓟ ꓙꓳˍ ꓡ꓿ ꓕꓲ ꓧꓪꓹ ꓕꓲ ꓧꓪꓹ ꓠꓲꓹ ꓟ ꓩꓴ ꓠꓬꓲ ꓠꓲꓹ ꓟ ꓜꓲꓽ ꓟꓽ ꓘꓴ ꓠꓬꓲ ꓕꓱ ꓟ ꓟꓴꓽ ꓗꓪ ꓬꓲ ꓫꓱꓹ ꓟꓽ ꓥ꓿ ꓟꓴꓽ ꓗꓪ ꓬꓲ ꓫꓱꓹ ꓙꓳ ꓢꓲ ꓠꓽ ꓮ ꓡꓲ ꓗꓷ ꓡꓰˍ ꓟꓲ ꓠꓲꓹ ꓟ ꓫꓵˍ ꓡꓳ꓿ ꓠꓲꓹ ꓟ ꓙꓲˍ ꓡꓳ꓿ ꓟꓽ ꓟꓬ ꓦꓯꓸ ꓟꓽ ꓘꓶꓽ ꓘꓹ ꓟꓲ ꓓꓳꓽ ꓟꓽ ꓧꓪ ꓠꓲꓹ ꓟ ꓟꓽ ꓗꓷ꓿ ꓮ ꓠꓯ ꓠꓬꓲ ꓗꓹ ꓛꓲ ꓔꓱꓹˍ ꓟ ꓔꓯ ꓡꓰ ꓗꓹ ꓛꓲ ꓟꓽ ꓔꓱꓹˍ ꓟ ꓔꓯ ꓮꓽ ꓘꓶꓸ ꓠꓲꓹ ꓜꓳˍ ꓟ ꓔꓱꓹˍ ꓟ ꓔꓯ ꓟꓽ ꓗꓹ ꓛꓲ꓿ ꓮ ꓕꓯ ꓟꓲ ꓠꓲꓹ ꓟ ꓫꓵˍ ꓙꓳ꓿ ꓫꓸ ꓡꓲ ꓢ ꓡꓲ ꓠꓻ ꓡꓲ ꓠꓲ ꓗꓹ ꓛꓲ ꓡꓲ ꓠꓲꓹ ꓟ ꓫꓵˍ ꓙꓳ꓿ ꓟꓴꓽ ꓗꓪ ꓬꓲ ꓫꓱ ꓪꓴ-ꓢ ꓗꓪ ꓐꓰ ꓡꓻ ꓟ ꓬꓲ ꓫꓱ ꓟꓴꓽ ꓗꓪ ꓔꓬ ꓟꓶ ꓠꓹ ꓟ ꓬꓲ ꓫꓱ ꓠꓬꓲ ꓟꓲ ꓣꓳ ꓠꓯꓸꓼ ꓗꓪ ꓣꓳ ꓔꓯ ꓐꓱ ꓫꓵ ꓥ꓿ ꓣꓳ ꓔꓯ ꓐꓱ ꓫꓵ ꓟꓴꓽ ꓗꓪ ꓬꓲ ꓫꓱ ꓔꓯ ꓠꓬ ꓙꓵꓽ ꓗ ꓫꓵ ꓡꓰ ꓗꓹ ꓔ ꓟꓽ ꓐ ꓡ ꓙꓳ꓿ ꓟꓴꓽ ꓗꓪ ꓬꓲ ꓫꓱ ꓠꓬ ꓟꓴꓽ ꓗꓪ ꓜꓴꓽ ꓙꓰˍ꓿ ꓟꓲ ꓠꓯ ꓗꓪ ꓢꓯꓸ ꓔꓬ ꓕꓯ ꓖꓶ ꓪꓴ-ꓢ ꓤ ꓠꓱ ꓪꓴꓽ ꓜꓴꓽ ꓙꓰˍ꓿ ꓟꓴꓽ ꓗꓪ ꓬꓲ ꓫꓱ ꓕꓲ ꓟ ꓜꓴꓽ ꓙꓰˍ꓿ ꓣꓳ ꓠꓯꓸꓼ ꓗꓪ ꓠꓴ ꓠꓲꓹ ꓗꓪ ꓐꓰ ꓡꓻ ꓟ ꓕꓲ ꓟꓬ ꓫꓵ ꓠꓴ ꓠꓲꓹ ꓗꓪ ꓐꓰ ꓓꓱꓼ ꓓꓳ ꓡ ꓟ ꓪꓴ-ꓢ ꓠꓴ ꓠꓲꓹ ꓡꓰ ꓣꓳ ꓔꓯ ꓖꓶ ꓡ ꓟ ꓠꓴ ꓠꓲꓹ ꓗꓪ ꓐꓰ ꓓꓱꓼ ꓓꓳ ꓡ ꓟ ꓕꓱ ꓟꓬ ꓫꓵ ꓣꓳ ꓠꓯꓸꓼ ꓗꓪ ꓙꓳ ꓝꓲ ꓡꓯ꓿ ꓕꓱ ꓟꓬ ꓫꓵ ꓟ ꓡꓰ ꓕꓲ ꓫꓵ ꓟ ꓟꓽ ꓙꓳ ꓥ ꓢꓶ ꓥꓪ ꓠꓯꓸꓼ ꓗꓪ ꓟꓽ ꓐꓲ ꓜꓲꓼ ꓢꓶ ꓥ ꓢꓶ ꓣꓳ ꓧꓪ ꓛꓲ ꓡꓯ꓿ ꓕꓱ ꓗꓪ ꓠ ꓠꓹ ꓔꓬ ꓢꓴ ꓐꓰ ꓟꓲ ꓦꓲ ꓢꓯꓼ ꓗꓪ ꓐꓰ ꓠ ꓠꓹ ꓔꓬ ꓢꓴ ꓮ ꓙꓵ ꓟꓴꓽ ꓗꓪ ꓬꓲ ꓫꓱ ꓮ ꓡꓲ ꓗꓹ ꓪꓴ-ꓢ ꓠꓴ ꓠꓲꓹ ꓬꓲ ꓫꓱ ꓟꓴꓽ ꓗꓪ ꓬꓲ ꓫꓱ ꓣꓳ ꓠꓯꓸꓼ ꓗꓪ ꓮ ꓡꓲ ꓕꓲ ꓫꓵꓽ ꓟ ꓟꓽ ꓐꓲ ꓜꓲꓼ ꓢꓲ ꓐꓴ꓾ ꓮ ꓡꓲ ꓕꓲ ꓫꓵꓽ ꓟ ꓟꓽ ꓛꓳ ꓜꓲꓼ ꓢꓲ ꓐꓴ꓾ ꓪꓴ-ꓢ ꓐꓯ ꓘꓶ ꓕꓱ ꓟ ꓔꓯ ꓐꓯ ꓙ ꓟꓶ ꓡꓰ ꓕꓯ ꓪꓴ-ꓢ ꓐꓯ ꓘꓶ ꓔꓯ ꓵ ꓠꓬꓲ ꓧꓪ ꓠꓬꓲ ꓟꓲ ꓠꓬꓲ ꓢꓲ ꓠꓬꓲ ꓣꓳ ꓟꓽ ꓛꓳ ꓜꓲꓼ ꓓꓴ ꓕꓲ ꓫꓵꓽ ꓟ ꓛꓳ ꓜꓲꓼ ꓡꓰ ꓠꓹ ꓟ ꓟꓴꓽ ꓗꓪ ꓬꓲ ꓫꓱ ꓔꓯ ꓛꓳ ꓐꓲ ꓡꓰ ꓠꓹ ꓟ ꓣꓳ ꓢꓯꓼ ꓕꓵꓼ ꓡꓯ꓿ ꓗꓹ ꓛꓲ ꓠꓲꓹ ꓒꓲ-ꓡꓲ-ꓒꓲ ꓕꓳ ꓶ 4 ꓕꓱ 4 ꓝꓲ ꓮ ꓕꓯ ꓟꓲ ꓢꓲ ꓒꓽ ꓠꓯꓸꓼ ꓗꓪ ꓗꓹ ꓛꓲ ꓮꓸ ꓫꓵ ꓑꓶꓸ ꓓꓴ ꓗꓹ ꓛꓲ ꓢꓲ ꓒꓽ ꓠꓯꓸꓼ ꓗꓪ ꓗꓹ ꓛꓲ ꓟ ꓢꓯꓸ ꓟꓬ ꓝꓸ ꓖꓶ ꓡ ꓟ ꓑꓶꓸ ꓓꓴ ꓟꓴꓽ ꓗꓪ ꓕꓯꓽ ꓢꓲ ꓗꓪ ꓥꓪ ꓟꓲ ꓠꓴ ꓟꓲ ꓐꓳ ꓔ ꓟ ꓑꓶꓸ ꓓꓴ ꓟꓴꓽ ꓗꓪ ꓬꓲ ꓫꓱꓹ ꓙꓳˍ ꓟ ꓡ ꓞꓳ ꓥ ꓟ ꓑꓶꓸ ꓓꓴ ꓠꓲ ꓢꓲ ꓒꓽ ꓠꓯꓸꓼ ꓗꓪ ꓗꓹ ꓛꓲ ꓟꓴꓽ ꓗꓪ ꓗꓴꓷꓼ ꓗꓪ ꓓꓴꓽ ꓙꓰ ꓐ ꓡ ꓟ ꓟꓴꓽ ꓗꓪ ꓬꓲ ꓫꓱꓹ ꓙꓳ ꓢꓴ ꓪꓴ-ꓢ ꓤ ꓠꓱ ꓐꓴ ꓠꓬꓲ ꓢꓲ ꓒꓽ ꓠꓯꓸꓼ ꓗꓪ ꓕꓯ ꓟꓲ ꓗꓹ ꓛꓲ ꓢꓲ ꓡꓲ ꓟ ꓕꓯ ꓟꓲ ꓙꓳ ꓝꓲ ꓮ ꓡꓲ ꓡꓳ ꓫꓵꓽ ꓫꓸ ꓙꓵ ꓟꓶ ꓙꓳ ꓮ ꓡꓲ ꓡꓳ ꓫꓵꓽ ꓙꓳ ꓦꓲ ꓓꓴ ꓙꓳ ꓡ ꓟꓲ ꓢꓲ ꓒꓽ ꓪꓴ-ꓢ ꓡꓰ ꓖꓶ ꓔ ꓟ ꓬꓳ-ꓦ ꓕꓳ ꓶ 14 ꓕꓱ 27 ꓝꓲ ꓗꓪ ꓙꓳ ꓟ ꓢꓲ ꓒꓽ ꓡꓰ ꓖꓶ ꓔ ꓟ ꓢꓲ ꓡꓲ ꓟ ꓣꓳ ꓠꓯꓸꓼ ꓗꓪ ꓙꓳ ꓝꓲ ꓢꓲ ꓠꓬꓲ ꓕꓽ ꓙꓽ ꓫꓸ ꓕꓽ ꓙꓳ ꓥꓪ ꓔꓯ ꓙꓵ ꓪꓴ-ꓢ ꓔꓯ ꓟꓲ ꓙꓵ ꓥꓪ ꓖꓶ ꓔ ꓟ ꓢꓲ ꓡꓲ ꓟ ꓠꓽ ꓟꓲ ꓠꓯ ꓖꓶ ꓔ ꓟ ꓡꓰ ꓟꓽ ꓗ꓿ ꓮꓽ ꓘꓶꓸ ꓗ ꓛꓲ ꓮ ꓡꓲ ꓗꓷ ꓡꓰ ꓢꓲ ꓡꓲ ꓐ ꓡ ꓠꓴ ꓢꓲ ꓒꓽ ꓔꓯ ꓙꓵ ꓐ ꓡ꓿ ꓪꓴ-ꓢ ꓤ ꓠꓱ ꓐꓴ ꓟꓴꓽ ꓗꓪ ꓓꓴꓽ ꓙꓰ ꓠ ꓗꓹ ꓢꓴ ꓪꓴ-ꓢ ꓤ ꓠꓱ ꓐꓴ ꓟꓴꓽ ꓗꓪ ꓬꓲ ꓫꓱ ꓟꓴꓽ ꓗꓪ ꓢꓲ ꓒꓽ ꓡꓰ ꓖꓶ ꓔꓲ ꓟ ꓬꓲ ꓫꓱ ꓣꓳ ꓠꓯꓸꓼ ꓗꓪ ꓮ ꓕꓯ ꓟꓲ ꓢꓲ ꓡꓲ ꓟ ꓙꓳ ꓝꓲ ꓡꓯ ꓕꓽ ꓶꓻ ꓡꓴ ꓡꓰ ꓝꓲ ꓙꓵꓻ ꓠꓲꓹ ꓕꓽ ꓶꓻ ꓡꓴ ꓝꓲ ꓠꓲꓹ ꓟ ꓫꓵˍ ꓟ ꓒꓲ-ꓡꓲ-ꓒꓲ ꓕꓳ ꓶ 3 ꓕꓱ 9 ꓝꓲ ꓗꓪ ꓐꓹ ꓐ ꓪꓴ-ꓢ ꓠꓲꓹ ꓟ ꓫꓵ ꓢꓲ ꓟꓲ ꓠꓯ ꓞꓳ ꓤ ꓕꓲ ꓣꓳ ꓔꓯ ꓟꓶ ꓝꓲ ꓠꓲꓹ ꓟ ꓫꓵˍ ꓟ ꓑꓶꓸ ꓓꓴ ꓬꓲ ꓙꓲ ꓟ ꓕꓲ ꓠꓬꓲ ꓕꓲ ꓠꓬꓲ ꓦꓬꓼ ꓠꓬꓲ ꓟ ꓫꓵ ꓖꓶ ꓔꓬ ꓥ ꓤ ꓠꓴ ꓮ ꓡꓲ ꓕꓲ ꓣꓳ ꓟ ꓢꓲ ꓠꓬꓲ ꓓꓵꓽ ꓙ ꓒꓳꓹ ꓡ ꓢꓲ ꓮ ꓡꓲ ꓕꓲ ꓣꓳ ꓟ ꓢꓲ ꓟꓴꓽ ꓗꓪ ꓬꓲ ꓫꓱ ꓔꓯ ꓧꓪ ꓡ ꓢꓲ ꓟꓴꓽ ꓗꓪ ꓬꓲ ꓫꓱ ꓔꓯ ꓢꓳꓽ ꓠꓬꓲ ꓡ ꓢꓲ ꓥꓪ ꓔꓯ ꓧꓪ ꓡ ꓢꓲ ꓐꓯ ꓢꓲ ꓪꓴ-ꓢ ꓠꓽ ꓠꓲꓹ ꓟ ꓗꓶꓸ ꓫꓵ ꓢꓲ ꓡꓳꓸ ꓠꓬꓲ ꓔꓬ ꓠꓬꓲ ꓟꓲ ꓔꓴ ꓡꓯ ꓓꓳ ꓡꓯ ꓓꓵꓽ ꓙ ꓒꓳꓹ ꓡꓯ ꓟꓴꓽ ꓗꓪ ꓫꓱ ꓔꓯ ꓧꓪ ꓡꓯ ꓟꓲ ꓠꓯ ꓫꓱ ꓔꓯ ꓡꓳ ꓗꓷ ꓙ ꓗꓪ ꓟ ꓣꓳ ꓟ ꓕꓳ ꓶ 2 ꓕꓱ 10 ꓝꓲ ꓬꓲꓼ ꓤ ꓠꓬꓲ ꓤ ꓐꓰ ꓙ ꓡꓯꓽ ꓘꓳ ꓟ ꓠꓲꓹ ꓟ ꓗꓪ ꓙ ꓗꓪ ꓟ ꓠꓲꓹ ꓟ ꓡꓰ ꓕꓲ ꓣꓳ ꓛꓳ ꓕꓲ ꓣꓳ ꓞꓳ ꓒꓴ ꓡꓯꓽ ꓘꓳ ꓕꓯ ꓙ ꓗꓴ ꓡꓯꓽ ꓘꓳ ꓟ ꓗꓪ ꓐꓰ ꓕꓲ ꓣꓳ ꓛꓳ ꓕꓲ ꓣꓳ ꓞꓳ ꓒꓴ ꓡꓯꓽ ꓘꓳ ꓕꓲ ꓣꓳ ꓛꓳ ꓕꓲ ꓣꓳ ꓬꓲꓻ ꓙ ꓡꓯꓽ ꓘꓳ ꓚꓵ ꓚꓵ ꓥꓳ꓿ ꓟꓴꓽ ꓗꓪ ꓖꓰ ꓠꓹ ꓟ ꓙ ꓖꓴ ꓟꓴꓽ ꓗꓪ ꓬꓲ ꓫꓱ ꓙ ꓗꓴ ꓡꓯꓽ ꓘꓳ ꓟ ꓫꓱ ꓤ ꓡꓯꓽ ꓘꓳ ꓟ ꓠꓲꓹ ꓠꓵ ꓡꓯꓽ ꓘꓳ ꓟ ꓙꓲˍ ꓟ ꓬꓲ-ꓩꓴ-ꓢꓳ ꓕꓳ 5 ꓕꓱ 9 ꓝꓲ ꓠꓬꓲ ꓟꓳꓻ ꓓꓴ ꓗꓪ ꓐꓰ ꓓꓵ ꓓꓳ ꓡ ꓠꓹ ꓟ ꓙꓲˍ ꓟ ꓢꓲꓽ ꓫꓬ ꓟ ꓔꓱꓹˍ ꓟ ꓥ ꓡꓳ ꓕꓱ ꓡꓱ ꓐꓯꓳ꓿ ꓙꓲˍ ꓟ ꓟꓴꓽ ꓗꓪ ꓦꓲ ꓗꓪ ꓙꓰ ꓠꓹ ꓟ ꓙꓲˍ ꓟ ꓙ ꓖꓴ ꓢꓲꓽ ꓫꓬ ꓟ ꓙ ꓖꓴ ꓔꓱꓹˍ ꓟ ꓙ ꓖꓴ ꓣꓳ ꓛꓳ ꓫꓱꓽ ꓓꓴ ꓬꓰ ꓡꓯ꓿ ꓦ ꓡꓱ ꓐꓳˍ ꓟ ꓦꓲ-ꓐꓬꓱ ꓕꓳ ꓶ 3 ꓕꓱ 14 ꓝꓲ ꓣꓳ ꓙꓲ ꓪꓴꓸ ꓔꓴˍ ꓕꓯ ꓙꓳˍ ꓟ ꓦ ꓡꓱ ꓐꓳˍ ꓟ ꓠꓲꓹ ꓟ ꓔꓯ ꓡꓳꓹ ꓬꓰ ꓗꓪ ꓛꓲ ꓕꓶꓻ ꓕꓶˍ ꓡꓰ ꓣꓳ ꓠꓬꓲ ꓔ ꓣꓳ ꓔ ꓕꓱ ꓡꓱ ꓐꓯˍ꓿ ꓦ ꓡꓱ ꓐꓳˍ ꓟ ꓢꓲ ꓒꓽ ꓠꓯꓸ ꓗꓪ ꓦ ꓡꓱ ꓐꓳˍ ꓟ ꓬꓲ ꓪꓴꓸ ꓙꓲˍ ꓕꓯ ꓟ ꓡꓰ ꓐꓰ ꓡꓳꓹ ꓬꓰ ꓗꓪ ꓛꓲ ꓫꓵꓻ ꓗꓪ ꓛꓲ ꓢꓲ ꓒꓽ ꓔꓯ ꓟꓳꓻ ꓗꓪ ꓛꓲ ꓣꓳ ꓕꓶꓻ ꓞꓹ ꓡꓯ ꓕꓱ ꓡꓱ ꓐꓯˍ ꓥ꓿ ꓠꓴ ꓠꓲꓹ ꓬ-ꓗꓴ ꓕꓳ 1 ꓕꓱ 21 ꓝꓲ ꓪꓴ-ꓢ ꓐꓯ ꓘꓶ ꓔꓯ ꓠꓴ ꓠꓲꓹ ꓡꓰ ꓘꓴ ꓣꓳ꓿ ꓪꓴ-ꓢ ꓐꓯ ꓘꓶ ꓣꓳ ꓠꓲꓹ ꓟ ꓠꓯꓸꓼ ꓗꓪ ꓓꓯꓹ ꓟ ꓔꓯ ꓦ ꓗꓪ ꓢꓲ ꓡꓲ ꓠꓹ ꓟ ꓪꓴ-ꓢ ꓐꓯ ꓘꓶ ꓔꓯ ꓠꓴˍ ꓟ ꓠꓲꓹ ꓟ ꓗꓪ ꓐꓰ ꓘꓴ ꓣꓳ ꓕꓱ ꓡꓱ ꓐꓯ ꓥ꓿ ꓕꓲ ꓟ ꓟꓴꓽ ꓗꓪ ꓐꓰ ꓡꓻ ꓟ ꓬꓲ ꓫꓱ ꓠꓴˍ ꓟ ꓠꓲꓹ ꓟ ꓩꓴˍ ꓟ ꓗꓪ ꓪꓴ-ꓢ ꓐꓯ ꓘꓶ ꓟꓽ ꓓꓯꓹ꓾ ꓠꓲꓹ ꓟ ꓩꓴˍ ꓟ ꓠꓲꓹ ꓟ ꓗꓪ ꓪꓴ-ꓢ ꓐꓯ ꓘꓶ ꓟꓽ ꓓꓴ ꓡ꓾ ꓠꓴˍ ꓟ ꓠꓲꓹ ꓟ ꓗꓪ ꓪꓴ-ꓢ ꓐꓯ ꓘꓶ ꓓꓴ ꓡ꓿ ꓬꓲ-ꓢꓷ-ꓡꓰ ꓐꓴ ꓔꓯ ꓐꓯˍ ꓟ ꓡꓰ ꓐꓰ ꓠꓴ ꓪꓽ ꓩꓴˍ ꓟ ꓡꓳ ꓕꓲ ꓑꓸ ꓠꓲꓹ ꓟ ꓔꓯ ꓥ ꓠꓲ ꓣꓴ ꓩꓴ ꓗꓷˍ ꓥꓳ꓿ ꓧꓪꓽ ꓠꓲꓹ ꓟ ꓠꓴˍ ꓟ ꓐꓯ ꓘꓶ ꓪꓴ-ꓢ ꓐꓯ ꓘꓶ ꓙꓽ ꓜꓲꓼ ꓢ ꓟ ꓪꓴ-ꓢ ꓐꓯ ꓘꓶ ꓔꓯ ꓘꓴ ꓣꓴ ꓢ ꓟ ꓠꓴˍ ꓟ ꓠꓲꓹ ꓟ ꓖꓶˍ ꓥꓳ ꓐꓰ ꓬꓲ-ꓢꓷ-ꓡꓰ ꓐꓴ ꓔꓯ ꓐꓯˍ ꓟ ꓡꓰ ꓐꓰ ꓚꓵ ꓚꓵ ꓥꓳ꓿ ꓠꓴˍ ꓟ ꓠꓲꓹ ꓟ ꓡꓰ ꓪꓴ-ꓢ ꓐꓯ ꓘꓶ ꓔꓯ ꓘꓴ ꓣꓴ ꓡꓯ꓿ ꓕꓱ ꓟ ꓟꓴꓽ ꓗꓪ ꓬꓲ ꓫꓱꓹ ꓟꓴꓽ ꓗꓪ ꓔꓬ ꓠꓹ ꓟ ꓟꓴꓽ ꓗꓪ ꓙ ꓖꓴ ꓗꓪ ꓙꓰ ꓠꓹ ꓟ ꓬꓲ ꓫꓱꓹ ꓠꓬꓲ ꓟꓲ ꓣꓳ ꓠꓯꓸꓼ ꓗꓪ ꓙꓳ ꓝꓲ ꓡꓯ꓿ ꓚꓲ ꓛꓬ ꓔꓯ ꓙꓵꓽ ꓘꓴˍ ꓟ ꓕꓱ ꓡꓱ ꓫꓵꓽ ꓔꓯ ꓗꓽ ꓔ ꓟ ꓙꓵꓽ ꓗ ꓠꓱꓸ ꓐꓯ ꓟꓽ ꓙꓳ꓿ ꓥꓶˍ ꓟ ꓬꓰ ꓠꓲꓹ ꓫꓵˍ ꓟꓲ ꓠꓲꓹ ꓟ ꓩꓴ ꓡ ꓟꓲ ꓐꓹ ꓐꓽꓳ ꓥꓪ ꓠꓲꓹ ꓟ ꓔꓯ ꓠꓴ ꓙꓲꓽ ꓙ ꓡꓯ꓾ ꓥꓪ ꓠꓲꓹ ꓟ ꓩꓴˍ ꓟ ꓗꓪ ꓐꓰ ꓥꓶˍ ꓟ ꓕꓽ ꓒꓬꓱꓼ ꓡ ꓝꓲ ꓡꓯ꓾ ꓐꓯ ꓥꓳ ꓐꓯ ꓞꓳ ꓡꓰˍ ꓟ ꓕꓽ ꓗꓷ ꓡꓰ ꓝꓲ ꓡꓯ꓾ ꓠꓲꓹ ꓟ ꓩꓴˍ ꓟ ꓗꓪ ꓐꓰ ꓐꓯ ꓓꓳ ꓡ ꓟ ꓬꓲ ꓢꓶꓽ ꓓꓱꓼ ꓡ ꓟ ꓕꓽ ꓗꓷ ꓡꓰ ꓝꓲ꓾ ꓠꓲꓹ ꓟ ꓔꓯ ꓠꓴ ꓙꓲꓽ ꓙ ꓡꓯ꓾ ꓙꓲꓽ ꓙ ꓡꓯ ꓐꓹ ꓐꓽꓳ꓿ ꓚꓲ ꓛꓬ ꓔꓯ ꓙꓲꓽ ꓘꓴˍ ꓟ ꓠꓲꓹ ꓟ ꓚꓲ ꓛꓬ ꓒꓬꓱꓼ ꓡ ꓝꓲ꓾ ꓚꓲ ꓛꓬ ꓔꓯ ꓙꓲꓽ ꓧꓪ ꓡꓰ ꓝꓲ꓾ ꓪꓴ-ꓢ ꓔꓯ ꓡꓯꓼ ꓙꓱ ꓢꓲ ꓠꓬꓲ ꓙꓲˍ ꓟ ꓗꓪ ꓒꓬꓱꓼ ꓡ ꓝꓲ꓾ ꓚꓲ ꓛꓬ ꓔꓯ ꓙꓲꓽ ꓘꓴˍ ꓟ ꓕꓱ ꓡꓱ ꓫꓵꓽ ꓔꓯ ꓗ ꓔ ꓟ ꓙꓲꓽ ꓗ ꓠꓱ ꓐꓯ ꓟꓽ ꓙꓳ꓿ ꓖꓳ ꓟ ꓡꓰ ꓐꓰ ꓠꓬꓲ ꓟꓲ ꓣꓳ ꓪꓴ-ꓢ ꓤ ꓠꓱ ꓐꓴ ꓕꓲ ꓣꓳ ꓡꓰ ꓕꓲ ꓣꓳ ꓠꓯꓸꓼ ꓗꓪ ꓮꓽ ꓢꓳ ꓣꓳ ꓢꓳ ꓗꓷ ꓟ ꓕꓲ ꓘꓶꓽ ꓠꓬ ꓟꓲ ꓠꓯ ꓬꓲ ꓫꓱꓹ ꓖ-ꓡ-ꓕꓲ-ꓬ 5 ꓕꓱ 19 ꓗꓪ ꓐꓰ 21 ꓝꓲ ꓗꓪ ꓣꓳ ꓢꓳ ꓗꓷꓳ꓿ ꓟꓴꓽ ꓗꓪ ꓬꓲ ꓫꓱꓹ ꓟꓴꓽ ꓗꓪ ꓗꓴꓷꓼ ꓗꓪ ꓓꓴꓽ ꓬꓲ ꓠꓽ ꓟ ꓬꓲ ꓫꓱꓹ ꓖ-ꓡ-ꓕꓲ-ꓬ 5 ꓕꓱ 22 ꓗꓪ ꓐꓰ 23 ꓗꓪ ꓛꓲ ꓣꓳ ꓕꓲ ꓟꓬ ꓝꓲ ꓕꓱ ꓡꓱ ꓢꓳ ꓗꓷ ꓟ ꓮꓽ ꓙꓵ ꓗꓪ ꓠꓬꓲ ꓟꓲ ꓣꓳ ꓠꓯꓸꓼ ꓗꓪ ꓠꓴ ꓠꓯꓸꓼ ꓗꓪ ꓟꓲ ꓠꓯ ꓬꓲ ꓫꓱꓹ ꓙꓳˍ ꓡ꓾ ꓟꓴꓽ ꓗꓪ ꓓꓴꓽ ꓙꓰ ꓟꓽ ꓓ ꓟ ꓬꓲ ꓫꓱꓹ ꓙꓳˍ ꓡ꓾ ꓥꓪ ꓠꓯꓸꓼ ꓗꓪ ꓟꓴꓽ ꓗꓪ ꓬꓲ ꓫꓱꓹ ꓙꓳˍ ꓡ꓾ ꓟꓴꓽ ꓗꓪ ꓓꓴꓽ ꓙꓰ ꓐ ꓡ ꓟ ꓬꓲ ꓫꓱꓹ ꓙꓳˍ ꓡ꓾ ꓟꓲ ꓔꓯ ꓟꓲ ꓪꓴ-ꓢ ꓐꓯ ꓘꓶ ꓕꓱ ꓟ ꓔꓯ ꓧꓪ ꓟꓲ ꓠꓬꓲ ꓢꓲ ꓵ ꓠꓬꓲ ꓢꓲ ꓠꓬꓲ ꓙ ꓖꓶ ꓓꓴ ꓬꓰ ꓡꓯ꓾ ꓧꓪꓸ ꓛꓲ ꓓꓴ ꓬꓰ ꓡꓯ꓾ ꓟꓴꓽ ꓗꓪ ꓬꓲ ꓫꓱꓹ ꓔꓯ ꓣꓳ ꓣꓱꓽ ꓢꓲ ꓠꓬꓲ ꓟꓴꓽ ꓗꓪ ꓓꓴꓽ ꓬꓰ ꓠꓹ ꓟ ꓣꓳ ꓢꓯꓸ ꓔꓬ ꓕꓯ ꓢꓯꓼ ꓕꓴ ꓡꓯ꓾ ꓟꓲ ꓠꓯ ꓬꓲ ꓫꓱꓹ ꓔꓯ ꓡꓳ ꓗꓷ꓾ ꓟꓴꓽ ꓗꓪ ꓬꓲ ꓫꓱꓹ ꓔꓯ ꓛꓳ ꓫꓱ ꓙꓰ ꓡꓯ ꓐꓯ ꓓꓴ ꓟ ꓕꓲ ꓡꓰ ꓓꓴ ꓓꓴ ꓤ ꓟꓲ ꓠꓯ ꓬꓲ ꓫꓱꓹ ꓐꓰ ꓟꓴꓽ ꓗꓪ ꓬꓲ ꓫꓱꓹ ꓕꓲ ꓠꓬꓲꓽ ꓘꓶꓽ ꓗꓪ ꓪꓴ-ꓢ ꓐꓯ ꓘꓶ ꓐꓰ ꓙꓻ ꓡꓯꓽ ꓘꓳ ꓢꓯꓼ ꓖꓶˍ ꓟ ꓕꓲ ꓗꓪ ꓠꓽ ꓥꓳ ꓐꓯ ꓙ ꓟꓶ ꓢꓲ ꓪꓽ ꓙꓵ ꓟꓲ ꓠꓯ ꓬꓲ ꓫꓱꓹ ꓔꓯ ꓡꓳ ꓗꓷ ꓢꓲ ꓟꓴꓽ ꓗꓪ ꓬꓲ ꓫꓱꓹ ꓔꓯ ꓛꓳ ꓫꓱ ꓢꓲ ꓟꓴꓽ ꓗꓪ ꓓꓴꓽ ꓙꓰ ꓗꓪ ꓛꓲ ꓟꓴꓽ ꓗꓪ ꓬꓲ ꓫꓱꓹ ꓔꓯ ꓛꓳ ꓫꓱ ꓙꓰ ꓢꓴ ꓣꓳ ꓒꓬꓱꓼ ꓡ ꓝꓲ꓿ ꓮꓽ ꓙꓵ ꓢꓴ ꓪꓴ-ꓢ ꓐꓯ ꓘꓶ ꓠ ꓠꓹ ꓢꓴ ꓕꓲ ꓣꓳ ꓡꓰ ꓕꓲ ꓣꓳ ꓔꓯ ꓦ ꓗꓪ ꓬꓲ ꓢꓶꓽ ꓓꓱꓼ ꓡ ꓢꓲ ꓦ ꓗꓪ ꓪꓴ-ꓢ ꓔꓯ ꓪꓽ ꓜꓲ ꓕꓲ ꓡꓰ ꓠꓹ ꓟ ꓮꓽ ꓙꓵ ꓢꓴ ꓔꓯ ꓪꓴ-ꓢ ꓢꓲꓽ ꓫꓬ ꓟ ꓦ ꓡꓰ ꓔꓳꓹ ꓠꓷꓼ ꓖꓶ ꓢꓲ ꓠꓬꓲ ꓟꓴꓽ ꓗꓪ ꓬꓲ ꓫꓱꓹ ꓗꓪ ꓛꓳ ꓫꓱ ꓐ ꓡ ꓠꓹ ꓟ ꓮꓽ ꓙꓵ ꓢꓴ ꓔꓯ ꓪꓴ-ꓢ ꓬꓲꓼ ꓙ ꓔ ꓙ ꓝꓲ꓿ ꓕꓲ ꓗꓪ ꓠꓽ ꓥꓳ꓿ ꓐꓯ ꓘꓶ ꓟꓽ ꓟꓲ ꓡꓰ ꓠꓹ ꓟ ꓐꓯ ꓘꓶ ꓬꓲ ꓢꓲ ꓒ ꓐꓹ ꓐ ꓔꓯ ꓫꓸ ꓟꓳ ꓕꓱ ꓕꓲ ꓑ ꓮꓸ ꓓꓲ ꓒ ꓟ ꓐꓯ ꓘꓶ ꓐꓹ ꓐꓽꓳ꓿ ꓟꓲ ꓠꓯ ꓬꓲ ꓫꓱꓹ ꓐꓰ ꓟꓴꓽ ꓗꓪ ꓬꓲ ꓫꓱꓹ꓾ ꓟꓴꓽ ꓗꓪ ꓬꓲ ꓫꓱꓹ ꓠꓬ ꓮꓸ ꓓꓲ ꓗꓹ ꓛꓲ ꓟ ꓠꓴ ꓐꓰ ꓕꓲ ꓪꓺꓼ ꓔꓬ ꓠꓹ ꓟ ꓬꓲ ꓫꓱꓹ꓾ ꓠꓴ ꓠꓲꓹ ꓗꓹ ꓛꓲ ꓠꓲꓹ ꓢꓲ ꓡꓲ ꓟ ꓙꓽ ꓗꓳ ꓟ ꓠꓲꓹ ꓟ ꓙꓲ ꓟ ꓢꓲ ꓡꓲ ꓟ ꓥꓪ ꓠꓴ ꓠꓯꓸꓼ ꓗꓪ ꓟꓴꓽ ꓗꓪ ꓬꓲ ꓫꓱꓹ ꓙꓳ ꓝꓲ ꓡꓯ꓿ ꓟꓲ ꓠꓯ ꓬꓲ ꓫꓱꓹ ꓘꓶꓽ ꓘꓹ ꓠꓲꓹ ꓘꓹ ꓟ ꓟꓽ ꓢꓲꓽ ꓟꓽ ꓫꓬ ꓟ ꓟꓽ ꓫꓬ ꓟꓽ ꓖꓼ ꓟ ꓮꓽ ꓙꓵ ꓥꓪ ꓠꓴꓽ ꓠꓯꓸꓼ ꓗꓪ ꓐꓰ ꓣꓴ ꓦ ꓖꓶ ꓙ ꓡꓯ꓿ ꓥꓪ ꓠꓴꓽ ꓠꓽ ꓟꓴꓽ ꓗꓪ ꓬꓲ ꓫꓱꓹ ꓜꓳꓽ ꓙ ꓟꓲ ꓠꓯ ꓬꓲ ꓫꓱꓹ ꓜꓳꓽ ꓟꓽ ꓜꓯꓼ꓿ ꓥꓪ ꓠꓴꓽ ꓠꓯꓸꓼ ꓗꓪ ꓡꓯꓼ ꓫꓵ ꓫꓬꓹ ꓔꓱꓹ ꓢꓲ ꓠꓬꓲ ꓢꓯꓸ ꓔꓬ ꓥ ꓕ ꓑꓳꓸ ꓗꓪ ꓟꓴꓽ ꓗꓪ ꓬꓲ ꓫꓱꓹ ꓗꓪ ꓛꓳ ꓫꓱꓽ ꓢꓲ ꓠꓬꓲ ꓢꓲ ꓒꓽ ꓐꓰ ꓟꓽ ꓟꓳꓻ ꓡꓰ ꓕ ꓑꓳꓸ ꓟꓴꓽ ꓗꓪ ꓙ ꓖꓴ ꓗꓪ ꓟꓴꓽ ꓗꓪ ꓫꓱꓽ ꓔꓯ ꓛꓳ ꓫꓱꓽ ꓢꓲ ꓠꓬꓲ ꓢꓯꓸ ꓔꓬ ꓢꓴ ꓒꓬꓱꓼ ꓡ ꓝꓲ꓿ ꓠꓴ ꓐꓯ ꓘꓶ ꓕꓼ ꓟꓲ ꓡꓰ ꓝꓲ꓿ ꓬꓰ-ꓢꓴ ꓟꓲ ꓗꓪ ꓐꓰ ꓓꓰꓽ ꓥꓳ ꓕꓱ ꓡꓱ ꓒꓬꓱꓼ ꓡ ꓝꓲ꓿